ꓮꓽ ꓛꓵ ꓢꓲ ꓧꓪ ꓧꓪ ꓠꓬꓲꓸ ꓠꓬꓲ ꓫꓬꓼ ꓕꓳ ꓵ ꓠꓹ ꓟ ꓝꓲ ꓠꓬ ꓡꓴꓽ ꓘꓹ ꓕꓳ ꓶ 9 ꓕꓱ 57 ꓝꓲ ꓗꓪ ꓐꓰ 62 ꓝꓲ ꓗꓪ ꓛꓲ꓿ ꓬꓲ ꓪꓽ ꓙ ꓖꓴ ꓗꓪ ꓫꓱꓽ ꓔꓬ ꓕꓯ ꓡ ꓞꓳ ꓕꓲ ꓣꓳ ꓡꓰ ꓬꓰ-ꓢꓴ ꓔꓯ ꓠꓴ ꓮ ꓡꓲ ꓗꓪ ꓙꓰˍ ꓟꓲ ꓥꓪ ꓠꓽ ꓠꓴ ꓔꓯ ꓛꓳ ꓙꓰˍ ꓥꓳ ꓐꓯˍ ꓡꓳ꓿ ꓬꓰ-ꓢꓴ ꓡꓰ ꓬꓲ ꓔꓯ ꓪꓴꓸ ꓓꓴꓽ ꓠꓬ ꓬꓲ ꓔꓬ ꓖꓴ ꓬꓲ ꓘꓴ ꓙꓳˍ ꓡꓳ꓿ ꓟꓴꓽ ꓪꓴꓽ ꓗꓪ ꓟ ꓠꓬꓹ ꓤ ꓟꓲ ꓬꓲ ꓘꓴ ꓙꓳˍ ꓡꓳ꓿ ꓖꓳ ꓡꓱ ꓥ ꓟꓲ ꓡ ꓞꓳ ꓮ ꓐꓲ ꓠꓽ ꓪꓴꓸ ꓓꓴ ꓗꓴ ꓗꓴꓷꓼ ꓟꓲ ꓟꓽ ꓙꓳ ꓐꓰ ꓖꓶˍ ꓡꓳ꓿ ꓬꓲ ꓡꓰ ꓝꓮꓲ ꓕꓲ ꓣꓳ ꓔꓯ ꓥꓪ ꓔꓯ ꓛꓳ ꓡꓰ ꓐꓰ ꓖꓶˍ ꓕꓯ ꓬꓲ ꓠꓬ ꓢꓲ ꓒꓽꓳ ꓥꓪ ꓐꓹ ꓐ ꓔꓯ ꓧꓶꓸ ꓕꓯ ꓔꓴ ꓬꓲ ꓝꓲ ꓡꓰ ꓐꓯˍ ꓡꓳ꓿ ꓬꓲ ꓠꓽ ꓬꓲ ꓔꓯ ꓞꓳ ꓫꓵꓽ ꓔꓯ ꓠꓬ ꓬꓲ ꓪꓽ ꓞꓳ ꓫꓵꓽ ꓡꓰ ꓔꓴ ꓝꓲ ꓠꓴ ꓠꓽ ꓪꓴ-ꓢ ꓗꓴꓷꓼ ꓚ ꓒꓬꓱꓽ ꓙꓰ ꓐꓰ ꓖꓶˍ ꓡꓳ꓿ ꓝꓮꓲ ꓕꓲ ꓣꓳˍ ꓟꓲ ꓬꓲ ꓔꓯ ꓢꓲ ꓒꓽꓳ ꓥꓪ ꓠꓬ ꓠꓴ ꓔꓯ ꓛꓳ ꓙꓰˍ ꓥꓳ꓿ ꓖꓳ ꓡꓱ ꓥ ꓟꓲ ꓥꓪ ꓦꓲ ꓗꓪ ꓔꓬ ꓢꓴ ꓔꓯ ꓧꓶꓸ ꓕꓯ ꓒꓴꓽ ꓗꓹ ꓬꓲ ꓔ ꓬꓲ ꓝꓲ ꓡꓰ ꓐꓯˍ ꓡꓳ꓿ ꓖꓳ ꓕꓯ ꓬꓰ-ꓢꓴ ꓡꓰ ꓬꓲ ꓔꓯ ꓦ ꓟꓲ ꓟꓽ ꓓꓴ ꓢꓲ ꓗꓳꓼ ꓣꓴ ꓔ ꓢꓲ ꓔꓲ ꓒꓳꓹ ꓡꓳꓸ ꓢꓴ ꓮꓽ ꓟ ꓔꓯˍ ꓟꓲ ꓪꓴ-ꓢ ꓗꓴꓷꓼ ꓗꓪ ꓣꓱꓽ ꓟꓽ ꓠ ꓐꓰ ꓖꓶˍ ꓡꓳ꓿ ꓮ ꓟꓶ ꓣꓴ ꓗ ꓟ ꓠꓬ ꓪꓴ-ꓢ ꓪꓴꓽ ꓔꓳ ꓫꓱꓹ ꓔꓳ ꓗꓪ ꓐꓰ ꓥ ꓡꓳ꓿